ꓬꓳ-ꓦ ꓕꓳ ꓶ 24 ꓕꓱ 35 ꓞꓲ ꓗꓪ ꓐꓰ 48 ꓞꓲ ꓗꓪ ꓞꓲ꓿ ꓖꓳ ꓡꓱ ꓢꓲ ꓬꓲ ꓪꓽ ꓠꓬꓲꓽ ꓣꓳ ꓠꓬ ꓙ ꓖꓴ ꓗꓪ ꓔꓳꓹ ꓜꓳꓽˍ ꓟ ꓐꓰ ꓑ ꓑ ꓦꓶˍ ꓟ ꓗꓪ ꓬꓲ ꓪꓽ ꓡꓰ ꓬꓰ-ꓢꓴ ꓔꓯ ꓮ ꓡꓲ ꓡꓳꓸ ꓢꓷꓸ ꓡꓰ ꓟ ꓮꓽ ꓙꓵ ꓚ ꓟꓸ ꓖꓶˍ ꓡꓳ꓿ ꓬꓲ ꓪꓽ ꓖꓳ ꓡꓱ ꓫꓸ ꓕꓱ ꓔꓬ ꓕꓯ ꓬꓰ-ꓢꓴ ꓠꓬ ꓬꓲ ꓪꓽ ꓗꓳ ꓡꓳ ꓗꓪ ꓦꓰꓼ ꓡ ꓢꓲ ꓠꓴ ꓪꓽ ꓢꓲ ꓡꓲ ꓟ ꓟꓶ ꓞꓲ ꓐꓯ ꓡꓳ꓿ ꓖꓳ ꓡꓱ ꓥ ꓟꓲ ꓬꓲ ꓪꓽ ꓠꓽ ꓫꓵꓻ ꓗꓴꓸ ꓫꓵꓻ ꓦ ꓥ ꓡꓳ ꓓꓵꓽ ꓙꓽ ꓢꓲ ꓮꓽ ꓘꓶꓻ ꓜꓳꓻ ꓡꓰˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓮꓸ ꓫꓵ ꓪꓴꓸ ꓠꓬꓲ ꓓꓵꓽ ꓙꓽ ꓫꓸ ꓡ꓿ ꓮ ꓡꓲ ꓗꓷ ꓡꓰ ꓠꓬꓲ ꓠꓴ ꓪꓽ ꓕꓱ ꓡꓱ ꓓꓵꓽ ꓙꓽ ꓟꓬꓽˍ ꓡ꓿ ꓥꓪ ꓡꓯꓼ ꓒꓯꓹ ꓐꓰ ꓥꓪ ꓞꓲ ꓒꓯꓹ ꓗꓪ ꓡꓳꓸ ꓠꓬꓲ ꓥꓪ ꓥ ꓡꓳ꓿ ꓥꓪ ꓔꓯ ꓫꓱꓹ ꓠꓬꓲ ꓡꓯ꓿ ꓫꓵꓻ ꓗꓴꓸ ꓫꓵꓻ ꓦ ꓠꓽ ꓧꓪꓽ ꓐꓰ ꓪꓳꓽ ꓔꓳ ꓟꓽ ꓚꓳ꓿ ꓖꓳ ꓡꓱ ꓥ ꓟꓲ ꓥꓪ ꓠꓽ ꓜꓳꓽˍ ꓡꓳ ꓐꓯ ꓡꓳ꓿ ꓕꓱ ꓡꓱ ꓐꓯ ꓗꓷ ꓠꓬ ꓬꓲ ꓡꓯꓼ ꓒꓯꓹ ꓞꓲ ꓒꓯꓹ ꓬꓲ ꓪꓽ ꓔꓯ ꓟꓳꓸ ꓖꓶˍ ꓡꓳ꓿ ꓬꓲ ꓪꓽ ꓠꓬ ꓗꓸ ꓞꓲ ꓟꓬ ꓡꓰ ꓢꓲ ꓓꓵꓽ ꓙꓽ ꓟꓶ ꓔꓬ ꓕꓯ ꓬꓰ-ꓢꓴ ꓡꓰ ꓬꓲ ꓪꓽ ꓔꓯ ꓕꓱ ꓗꓪ ꓜꓽ ꓓꓴ ꓮꓸ ꓫꓵ ꓚꓳˍ ꓡ ꓐꓯ ꓡꓳ꓿ ꓖꓳ ꓕꓯ ꓬꓲ ꓪꓽ ꓡꓰ ꓬꓲ ꓔꓯ ꓥꓪꓸ ꓞꓴ ꓕꓲ ꓜꓶꓽˍ ꓐꓰ ꓐꓬꓽ ꓕꓲ ꓛꓱ ꓖꓶˍ ꓡꓳ꓿ ꓖꓳ ꓡꓱ ꓠꓬ ꓬꓲ ꓣꓴ ꓢꓲ ꓬꓲ ꓪꓽ ꓟꓲꓽ ꓙꓬ ꓗꓪ ꓜꓽˍ ꓡꓳ꓿ ꓧꓶꓸ ꓕꓯ ꓥꓪ ꓠꓴ ꓪꓽ ꓐꓰ ꓔꓬ ꓕꓯ ꓟꓳ-ꓫꓲ ꓙꓴꓽ ꓗꓷ ꓐꓰ ꓟꓷꓽ ꓠꓷꓹ ꓝꓸ ꓢꓴ ꓕꓳ ꓶˍ ꓐꓰ ꓟꓴꓽ ꓖꓪ ꓕꓳ ꓶ ꓗꓪ ꓥꓪ ꓔꓯ ꓐꓯ ꓬꓯꓼ ꓟ ꓐꓯ ꓘꓶ ꓠꓬ ꓮꓽ ꓙꓵ ꓐꓲ ꓡ ꓠ ꓗꓹ ꓡꓳ ꓐꓰ ꓐꓯ ꓗꓷ ꓟ ꓠꓬ ꓕꓱ ꓟ ꓥ ꓡꓳ ꓐꓯ ꓡꓳ꓿ ꓖꓳ ꓡꓱ ꓢꓲ ꓢꓲꓽ ꓫꓬ ꓕꓳ ꓶ ꓔꓯ ꓙꓽ ꓜꓲꓼ ꓡꓰ ꓠꓹ ꓟ ꓬꓲ ꓡꓰ ꓬꓲ ꓪꓽ ꓠꓲꓹ ꓟ ꓒꓴ ꓖꓶˍ ꓡꓳ꓿ ꓝꓮꓲ ꓬꓲ ꓡꓰ ꓬꓲ ꓪꓽ ꓔꓯ ꓜꓲꓻ ꓢꓴ ꓠꓽ ꓫ ꓙꓵ ꓠ ꓗꓹ ꓟ ꓐꓰ ꓢ ꓠꓬꓲꓸ ꓕꓲ ꓠꓬꓲ ꓠꓬ ꓫꓵꓻ ꓗꓪ ꓐꓰ ꓢꓯꓸ ꓬꓲꓼ ꓡ ꓠ ꓗꓹ ꓟ ꓐꓰ ꓓꓵꓽ ꓙ ꓒꓳꓹ ꓬꓲꓼ ꓡ ꓢꓲ ꓝꓴꓲ ꓗ ꓖꓶ ꓟꓶˍ ꓟ ꓟꓸ ꓟꓲ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓬꓲ ꓟꓬꓱꓺ ꓗꓪ ꓐꓰ ꓞꓳ ꓫꓵꓽ ꓞꓳ ꓙꓰ ꓮꓽ ꓙꓵ ꓔꓯ ꓝꓸ ꓖꓶ ꓠ ꓗꓹ ꓟ ꓕꓳ ꓶ ꓗꓪ ꓐꓳ ꓔ ꓡꓳ꓿ ꓠꓴ ꓪꓽ ꓠꓬ ꓕꓱ ꓟꓬ ꓫꓵꓽ ꓐꓱ ꓶ ꓢꓷꓸ ꓙ ꓟꓳ ꓙ ꓢꓴ ꓥ ꓡꓳ ꓐꓯ ꓡꓳ꓿ ꓠꓲꓹ ꓠꓵ ꓟ ꓬꓲꓼ ꓤ ꓠꓬꓲ ꓤ ꓐꓴ ꓠꓬꓲ ꓠꓬꓲ ꓟ ꓢꓲꓽ ꓫꓬ ꓕꓳ ꓶ ꓗꓪ ꓬꓲ ꓞꓲ ꓓꓴ ꓐꓴ ꓠꓬ ꓢꓲ ꓒꓽ ꓬꓰ-ꓢꓴ ꓫꓸ ꓙꓵ ꓢꓲ ꓫꓵꓻ ꓗꓷ ꓟ ꓫꓵꓽ ꓪꓴꓻ ꓔꓯ ꓜꓳꓻ ꓔꓬ ꓠꓬꓲ ꓬꓴ-ꓔ ꓙꓵꓽ ꓪ ꓙꓳ ꓢꓴ ꓐꓴ ꓡꓰ ꓬꓲ ꓪꓽ ꓔꓯ ꓧꓪ ꓡ ꓟ ꓔꓯ ꓜꓳꓻˍ ꓟ ꓑꓶꓸ ꓓꓴ ꓬꓲ ꓪꓽ ꓐꓴ ꓠꓬ ꓗ ꓘꓶꓽ ꓚꓵ ꓢꓲ ꓑꓬꓽ ꓔꓬ ꓗꓴˍ ꓡꓳ꓿ ꓢꓲ ꓒꓽ ꓬꓰ-ꓢꓴ ꓠꓬ ꓬꓲ ꓪꓽ ꓗꓳ ꓡꓳ ꓗꓪ ꓓꓳ ꓡ ꓕꓯ ꓬꓲ ꓪꓽ ꓠꓽ ꓮꓽ ꓘꓶꓸ ꓜꓳꓻ ꓡꓰꓳ꓿ ꓬꓲ ꓪꓽ ꓡꓰ ꓢꓷꓸ ꓔ ꓟ ꓢꓲ ꓒꓽ ꓬꓰ-ꓢꓴ ꓠꓬ ꓬꓲ ꓪꓽ ꓡꓰ ꓗ ꓞꓳ ꓗꓷ ꓟ ꓢꓲ ꓒꓽ ꓬꓰ-ꓢꓴ ꓠꓬ ꓫꓵꓽ ꓢꓲ ꓬꓲ ꓔꓯ ꓔꓱꓸ ꓗꓷ ꓟ ꓢ ꓠꓬꓲꓸ ꓜꓳꓻ ꓡꓰˍ ꓥ ꓟꓲ ꓢꓲ ꓒꓽ ꓬꓰ-ꓢꓴ ꓠꓽ ꓬꓲ ꓪꓽ ꓗꓳ ꓡꓳ ꓗꓪ ꓓꓳ ꓡ ꓕꓯ ꓕꓱ ꓟ ꓠꓬ ꓫꓵꓻ ꓗꓴꓸ ꓫꓵꓻ ꓦ ꓥ ꓡꓳ ꓐꓰ ꓓꓵꓽ ꓙꓽ ꓢꓲ ꓮꓽ ꓘꓶꓸ ꓜꓳꓻ ꓡꓰꓳ꓿ ꓬꓲ ꓪꓽ ꓠꓬ ꓚꓵ ꓚꓵ ꓠꓲꓽ ꓔꓯ ꓟꓳꓻˍ ꓟ ꓥ ꓡ꓿ ꓟꓽ ꓥ ꓠꓬ ꓢꓲ ꓒꓽ ꓬꓰ-ꓢꓴ ꓠꓬ ꓬꓴ-ꓔ ꓙꓵꓽ ꓪ ꓚꓳ ꓢꓴ ꓐꓴ ꓟꓯꓼ ꓐꓴ ꓡꓰ ꓬꓲ ꓔꓯ ꓘꓶꓽ ꓙꓴ ꓔꓬ ꓕꓯ ꓬꓲ ꓫꓸ ꓙꓴ ꓔꓬ ꓕꓯ ꓬꓲ ꓝꓲ ꓓꓴ ꓐꓴ ꓠꓬ ꓛꓰꓹ ꓑꓬꓽ ꓙꓰ ꓖꓴ ꓟ ꓑꓶꓸ ꓓꓴ ꓫꓵꓽ ꓗꓴ ꓫꓵꓽ ꓦ ꓡꓰ ꓬꓲ ꓪꓽ ꓔꓯ ꓚꓳ ꓡ ꓟ ꓥ ꓡ꓿ ꓠꓴ ꓪꓽ ꓮꓸ ꓫꓵ ꓪꓴꓸ ꓠꓬꓲ ꓓꓵꓽ ꓙ ꓫꓸ ꓔꓬ ꓡ ꓐꓰ ꓢꓲ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓠꓽ ꓠꓬꓲˍ ꓡꓳ꓿ ꓖꓳ ꓡꓱ ꓠꓽ ꓠꓬꓲˍ ꓟ ꓠꓬ ꓬꓲ ꓪꓽ ꓮꓸ ꓫꓵ ꓑꓶꓸ ꓓꓴ ꓓꓵꓽ ꓙ ꓫꓸ ꓔꓬ ꓟ ꓔꓯ ꓢꓲ ꓒꓽ ꓬꓰ-ꓢꓴ ꓟꓽ ꓢꓷꓸ ꓟ ꓪꓴꓸ ꓠꓬꓲ ꓠꓽ ꓠꓬꓲ ꓔꓬ ꓟ ꓟꓽ ꓥ꓿ ꓖꓳ ꓟ ꓔꓯ ꓢꓲ ꓒꓽ ꓬꓰ-ꓢꓴ ꓢꓷꓸˍ ꓥ ꓟꓲ ꓬꓲ ꓝꓲ ꓓꓴ ꓐꓴ ꓔꓯ ꓬꓲ ꓪꓽ ꓞꓲ ꓛꓬ ꓬꓲ ꓪꓽ ꓓꓵꓽ ꓙ ꓙꓽ ꓜꓲꓼ ꓜꓲ ꓠꓲꓹ ꓫꓵˍ ꓟ ꓪꓴꓸ ꓠꓬꓲ ꓥ ꓡꓳ꓿ ꓬꓲ ꓠꓬ ꓬꓲ ꓪꓽ ꓐꓴ ꓐꓰ ꓕꓲ ꓪꓽ ꓢꓸ ꓘꓳꓼ ꓔꓬ ꓗꓷ ꓢꓲ ꓢꓷꓸ ꓡꓰ ꓓꓴ ꓓꓵꓽ ꓙ ꓮ ꓡꓲ ꓓꓴ ꓟꓬꓱꓽ ꓮꓽ ꓟꓬꓹ ꓬꓰ ꓟꓸ ꓖꓶ ꓗꓷꓳ꓿ ꓬꓲ ꓠꓬ ꓙꓳ ꓢꓴ ꓥ ꓡꓳ꓾ ꓪꓴ-ꓢ ꓬꓲ ꓤ ꓔꓲ ꓥ ꓡꓳ ꓐꓯ ꓟ ꓔꓯ ꓟꓲ ꓐꓯ ꓟꓸ ꓖꓶ ꓗꓷꓳ꓿ ꓬꓲ ꓚꓲ ꓛꓬ ꓠꓬ ꓫꓵꓽ ꓢꓲ ꓢꓯꓸ ꓬꓲꓼ ꓡ ꓥꓳ ꓐꓯ ꓟ ꓔꓯ ꓥ ꓟꓲ ꓟꓽ ꓞꓲ ꓟꓽ ꓡꓯꓼ ꓕꓯ ꓡꓰ ꓐꓯ ꓟꓸ ꓖꓶ ꓗꓷꓳ꓿ ꓖꓳ ꓡꓱ ꓠꓬ ꓬꓲ ꓝꓲ ꓓꓴ ꓐꓴ ꓠꓬ ꓮꓸ ꓫꓵ ꓪꓴꓸ ꓠꓬꓲ ꓓꓵꓽ ꓙ ꓫꓸ ꓛꓲˍ ꓡ꓿ ꓬꓲ ꓠꓬ ꓢꓯꓼ ꓟꓬ ꓐꓰ ꓫꓵꓻˍ ꓟ ꓬꓲ ꓢꓲ ꓒꓽ ꓥ ꓟ ꓔꓯ ꓬꓲ ꓪꓽ ꓐꓴ ꓟꓲꓽ ꓡꓲ ꓗꓷˍ ꓡ꓿ ꓖꓳ ꓡꓱ ꓠꓬꓲ ꓣꓳ ꓥ ꓟꓲ ꓮꓸ ꓫꓵ ꓪꓴꓸ ꓠꓬꓲ ꓓꓵꓽ ꓙ ꓫꓸ ꓔꓬ ꓡ꓿ ꓠꓸ ꓠꓬꓲ ꓘꓶꓽ ꓕꓱ ꓟ ꓠꓬ ꓮ ꓟꓶ ꓕꓯ ꓣꓳ ꓔꓯ ꓥ ꓟꓲ ꓠꓽ ꓠꓬꓲ ꓔꓬ ꓡꓳ꓿ ꓣꓳ ꓠꓬ ꓢꓲ ꓒꓽ ꓬꓰ-ꓢꓴ ꓬꓲ ꓚꓱꓹ ꓔꓯ ꓪꓴ-ꓢ ꓬꓲ ꓢꓲꓽ ꓫꓬ ꓕꓳ ꓗꓪ ꓐꓰ ꓮꓽ ꓟꓬꓹ ꓧꓪ ꓠ ꓠꓹ ꓟꓶ ꓡꓰꓳ꓿ ꓔꓲ ꓒ ꓐꓴ ꓔꓲ ꓟ ꓐꓴ ꓘꓴ ꓜꓲ ꓞꓳ ꓟꓸ ꓒ ꓟꓸ ꓟ ꓐꓴ ꓡꓰ ꓟꓸ ꓟꓲ ꓒꓶꓻ ꓖꓶ ꓡ ꓟ ꓗꓪ ꓐꓰ ꓢꓲ ꓒꓽ ꓬꓰ-ꓢꓴ ꓬꓲ ꓟꓸ ꓟꓲ ꓔꓯ ꓮꓽ ꓟꓬꓹ ꓢꓳ ꓣꓳ ꓟꓶ ꓡꓰꓳ꓿ ꓖꓳ ꓡꓱ ꓥ ꓟꓲ ꓣꓳ ꓐꓴ ꓠꓬ ꓠꓻ ꓫꓵꓽ ꓠꓻ ꓙꓰ ꓑꓶꓸ ꓓꓴ ꓟꓵꓽ ꓟꓽ ꓢꓷꓸ ꓡꓰ ꓟ ꓑꓶꓸ ꓓꓴ ꓣꓳ ꓐꓴ ꓠꓬ ꓮꓽ ꓘꓶꓸ ꓚꓳ ꓛꓴ ꓔꓬ ꓪ ꓢꓰꓽ ꓡꓳ꓿ ꓖꓳ ꓟ ꓡꓰ ꓟꓽ ꓞꓲ ꓤꓹ ꓠꓬꓲ ꓫꓵꓽ ꓠꓬꓲ ꓓꓴ ꓔꓳꓸ ꓙꓳ ꓡ ꓕꓯ ꓣꓳ ꓐꓴ ꓠꓬ ꓢꓲ ꓒꓽ ꓔꓯ ꓡꓳ ꓒꓰ ꓗꓷˍ ꓡꓳ꓿ ꓖꓳ ꓡꓱ ꓠꓬꓲ ꓢꓲ ꓒꓽ ꓠꓬ ꓕꓱ ꓟ ꓔꓯ ꓢꓷˍ ꓡꓳ꓿ ꓣꓳ ꓟꓽ ꓐꓲ ꓜꓲꓽ ꓟ ꓔꓯ ꓥ ꓟꓲ ꓬꓲ ꓡꓰ ꓢꓷˍ ꓡꓳ꓿ ꓣꓳ ꓔꓯ ꓙꓵꓻ ꓠꓲꓹ ꓮꓸ ꓔꓲꓸ ꓢ ꓙꓳˍ ꓥ ꓟꓲ ꓖꓳ ꓟ ꓠꓬ ꓢꓲ ꓒꓽ ꓟꓲꓽ ꓙꓬ ꓗꓪ ꓚꓵ ꓔ ꓟꓽ ꓠꓹ꓿ ꓖꓳ ꓟ ꓑꓶꓸ ꓓꓴ ꓬꓲ ꓠꓬ ꓡꓳꓹ ꓬꓰ ꓗꓪ ꓞꓲ ꓣꓳ ꓐꓴ ꓐꓰ ꓕꓲ ꓪꓽ ꓔꓬ ꓥꓳ ꓐꓰ ꓕꓵꓼ ꓪꓽ ꓗꓷ ꓔ ꓡꓳ꓿ ꓖꓳ ꓟ ꓪꓴꓸ ꓠꓬꓲ ꓣꓳ ꓐꓴ ꓙꓳ ꓛꓴꓽ ꓡ ꓕ ꓑꓳ ꓬꓲ ꓠꓱ ꓠꓲꓹ ꓠꓬ ꓣꓳ ꓗꓳ ꓡꓳ ꓗꓪ ꓓꓻˍ ꓡꓳ ꓐꓯ ꓟ ꓔꓯ ꓐꓯ ꓗꓷ ꓡ ꓠꓹ ꓟ ꓬꓲ ꓣꓳ ꓔꓯ ꓡ ꓡꓳ꓿ ꓠꓴ ꓪꓽ ꓢꓲ ꓡꓲ ꓟ ꓟꓶ ꓝꓲ ꓐꓯ ꓟ ꓐꓯ ꓘꓶ ꓕꓱ ꓟ ꓠꓬ ꓬꓲ ꓝꓲ ꓓꓴ ꓐꓴ ꓙꓳ ꓛꓴꓽ ꓔꓬ ꓕꓯ ꓝꓲ ꓓꓴ ꓐꓴ ꓔꓯ ꓠꓲꓹ ꓪꓴꓽ ꓡꓰ ꓝꓲˍ ꓟ ꓐꓯ ꓘꓶ ꓥ ꓡꓳ꓿ ꓕꓱ ꓟ ꓠꓬ ꓣꓳ ꓮꓽ ꓙꓵ ꓐꓱ ꓶ ꓮ ꓟꓶ ꓕꓯ ꓡꓰ ꓐꓯ ꓖꓶ ꓡ ꓔꓬ ꓟ ꓢꓲ ꓒꓽ ꓬꓲ ꓐꓯ ꓘꓶ ꓡꓯꓼ ꓫꓴ ꓕꓲ ꓟꓬꓲ ꓟꓲ ꓥ ꓡꓳ꓿ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓟꓲ ꓠꓯ ꓡꓰ ꓖꓶ ꓟꓽ ꓐ ꓡ ꓟ ꓢꓲ ꓡꓲ ꓟ ꓖꓶˍ ꓥꓳ ꓐꓰ ꓬꓳ-ꓦ ꓕꓳ ꓶ 14 ꓕꓱ 27 ꓝꓲ ꓗꓪ ꓐꓯ ꓔ ꓡꓳ꓿ ꓕꓱ ꓟ ꓥ ꓟꓲ ꓣꓳ ꓮꓽ ꓙꓵ ꓐꓱ ꓶ ꓙ ꓟꓳ ꓘꓶ ꓕꓲ ꓟ ꓥ ꓡꓳ꓿ ꓢꓲ ꓫꓸ ꓕꓳ ꓶ ꓐꓴ ꓔꓯ ꓙꓽ ꓜꓲꓼ ꓠꓹ ꓟ ꓐꓱ ꓶ ꓝꓲ ꓓꓴ ꓐꓴ ꓠꓲꓹ ꓟ ꓒꓴ ꓖꓶˍ ꓟ ꓡꓰ ꓐꓰ ꓣꓳ ꓐꓴ ꓠꓲꓹ ꓟ ꓔꓯ ꓥ ꓟꓲ ꓢꓲ ꓒꓽ ꓡꓰ ꓒꓴ ꓖꓶ ꓡ ꓢꓲ ꓣꓳ ꓐꓴ ꓔꓯ ꓬꓲ-ꓢꓷ-ꓡꓰ ꓟ ꓡꓴꓽ ꓖꓶ ꓡ ꓕꓯ ꓣꓳ ꓠꓬ ꓮ ꓟꓬ ꓗꓪ ꓞꓲ ꓫꓸ ꓙꓵ ꓓꓴ ꓔꓳꓹ ꓜꓳꓽ ꓡ ꓥ ꓟꓲ ꓜꓳꓽ ꓟꓽ ꓛꓳ꓿ ꓢꓲ ꓒꓽ ꓬꓲ-ꓢꓷ-ꓡꓰ ꓟ ꓠꓬ ꓣꓳ ꓠꓯꓸ ꓗꓪ ꓓꓻˍ ꓟ ꓑꓶꓸ ꓓꓴ ꓣꓳ ꓠꓬ ꓜꓳꓽ ꓛꓴꓽ ꓟꓽ ꓛꓳ꓿ ꓠꓲꓹ ꓪꓴꓽ ꓪꓴꓽ ꓡꓰ ꓔꓬ ꓛꓬ ꓡꓳ ꓐꓰ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓐꓴ ꓔꓯ ꓐꓯ ꓟꓸ ꓖꓶ ꓡ ꓔꓬ ꓡꓳ꓿